ꓠꓬꓲ ꓠꓬꓲ ꓟ ꓢꓲ ꓫꓬ ꓔꓳ ꓝꓲ ꓠꓬ ꓬꓳ-ꓦ ꓔꓳ 4 ꓕꓱ 43 ꓝꓲ ꓗꓪ ꓐꓰ 54 ꓝꓲ ꓗꓪ ꓛꓲ ꓢꓲ ꓫꓬ ꓔꓳ ꓝꓲ ꓔꓯ ꓔꓱꓹ ꓕ ꓠꓬꓲ ꓓꓳ ꓬꓰ ꓡꓯ꓿ ꓠꓬꓲ ꓠꓬꓲ ꓟ ꓢꓲ ꓫꓬ ꓔꓳ ꓝꓲ ꓗꓪ ꓠꓬ ꓘ-ꓒꓲ-ꓠꓴ ꓗꓪ ꓔꓬ ꓟ ꓢꓲ ꓒ ꓕꓲ ꓣꓳ ꓠꓬ ꓬꓰ-ꓢꓴ ꓠꓲꓹ ꓗꓪ ꓡ ꓢꓲ ꓬꓲ ꓤ ꓠꓽ ꓔꓬ ꓟ ꓔꓯ ꓠꓽ ꓫꓬ ꓖꓶ ꓠꓹ ꓟ ꓐꓱ ꓶ ꓓꓰ ꓘꓴ ꓡ ꓟ ꓚꓱ ꓥ ꓡꓳ꓿ ꓖꓳ ꓟ ꓡꓰ ꓐꓰ ꓬꓰ-ꓢꓴ ꓠꓲꓹ ꓗꓪ ꓡ ꓢꓲ ꓢꓲ ꓒ ꓖꓳ ꓕꓲ ꓣꓳ ꓠꓬ ꓙꓴ ꓞꓳ ꓫꓵ ꓥ ꓡꓳ꓿ ꓖꓳ ꓡꓱ ꓥ ꓟꓲ ꓬꓲ ꓤ ꓔꓯ ꓠꓽ ꓫꓬ ꓖꓶ ꓠꓹ ꓟ ꓢꓲ ꓒ ꓬꓰ-ꓢꓴ ꓔꓯ ꓘꓪ ꓕꓯ ꓬꓰ-ꓢꓴ ꓡꓰ ꓠꓴ ꓬꓲꓼ ꓙꓰ ꓠꓴ ꓤ ꓠꓽ ꓢꓰꓹ ꓔꓬ ꓥꓳ ꓐꓰ ꓐꓯ ꓖꓶ ꓟ ꓥꓳ꓿ ꓕꓱ ꓟ ꓠꓬ ꓢꓲ ꓒ ꓖꓳ ꓕꓲ ꓣꓳ ꓬꓲ ꓙꓵꓻ ꓠꓲꓹ ꓔꓯ ꓚ ꓔ ꓟ ꓥ ꓡꓳ꓿ ꓢꓲ ꓒ ꓠꓬ ꓬꓰ-ꓢꓴ ꓡꓰ ꓐꓯ ꓔ ꓟ ꓡꓰ ꓐꓰ ꓔꓬ ꓦꓲ ꓗꓪ ꓬꓲ ꓙꓰ ꓟ ꓥꓳ꓿ ꓔꓬ ꓦꓲ ꓗꓪ ꓛꓲ ꓕꓯ ꓬꓲ ꓤ ꓠꓬ ꓠꓽ ꓫꓬ ꓓꓻ ꓡꓰ ꓢꓲ ꓢꓰꓹ ꓔꓬ ꓟ ꓔꓯ ꓟꓳꓻ ꓡꓰꓳ꓿ ꓕꓱ ꓟ ꓠꓬ ꓢꓲ ꓒ ꓬꓰ-ꓢꓴ ꓬꓲ ꓐꓯ ꓘꓶ ꓔꓯ ꓙꓲ ꓟ ꓑꓶꓸ ꓓꓴ ꓥ ꓡꓳ꓿ ꓖꓳ ꓟ ꓡꓰ ꓟ ꓞꓲ ꓬꓲ ꓕꓲ ꓦꓲ ꓢꓴ ꓮꓽ ꓙꓵ ꓥ ꓟꓲ ꓬꓰ-ꓢꓴ ꓔꓯ ꓙꓲ ꓡꓰꓳ꓿ ꓣꓳ ꓙꓵꓻ ꓠꓲꓹ ꓔꓯ ꓥ ꓟꓲ ꓔꓱꓹ ꓕ ꓠꓬꓲ ꓓꓴ ꓬꓲ ꓡꓯ꓿ ꓔ ꓪꓴꓸ ꓠꓬ ꓬꓲ ꓶꓼ ꓓꓳ ꓫꓱꓹ ꓓꓳ ꓐꓯ ꓘꓶ ꓔꓯ ꓣꓳ ꓙꓵꓻ ꓠꓽ ꓔ ꓡꓳ꓿ ꓢꓲ ꓒ ꓖꓳ ꓕꓲ ꓣꓳ ꓡꓰ ꓐꓰ ꓙꓵꓻ ꓠꓽ ꓔ ꓡꓳ꓿ ꓢꓲ ꓒ ꓬꓰ-ꓢꓴ ꓠꓬ ꓣꓳ ꓮ ꓐꓲ ꓮ ꓕꓯ ꓟꓲ ꓔꓬ ꓡꓳ ꓐꓰ ꓐꓯ ꓖꓶ ꓔ ꓡꓳ꓿ ꓢꓲ ꓒ ꓬꓰ-ꓢꓴ ꓬꓲ ꓐꓯ ꓘꓶ ꓠꓬ ꓢꓲ ꓒ ꓖꓳ ꓕꓲ ꓣꓳ ꓔꓯ ꓢꓰꓼ ꓪꓽ ꓖꓶ ꓔ ꓟ ꓥ ꓡꓳ꓿ ꓙꓲ ꓟ ꓡ ꓞꓳ ꓒꓬꓱꓼ ꓡꓰ ꓝꓲ ꓡꓳ꓿ ꓬꓲ ꓟꓲ ꓟꓽ ꓞꓲ ꓬꓲ ꓪꓽ ꓔꓲ ꓦꓲ ꓡꓱꓸ ꓥ ꓟꓲ ꓬꓰ-ꓢꓴ ꓔꓯ ꓙꓲ-ꓢꓴ ꓒꓬꓱꓼ ꓡ ꓟ ꓥꓳ꓿ ꓖꓳ ꓟ ꓑꓶꓸ ꓓꓴ ꓣꓳ ꓜꓲ ꓠꓲꓹ ꓗꓪ ꓥ ꓟꓲ ꓪꓴ-ꓢ ꓶꓼ ꓓꓳ ꓫꓱꓹ ꓓꓳ ꓔꓯ ꓙꓲ-ꓢꓴ ꓚꓲ ꓛꓬ ꓜꓲ ꓗꓪ ꓛꓳ ꓫꓱꓽ ꓢꓲ ꓔꓬ ꓓꓴ ꓬꓲꓼ ꓡꓰ ꓐꓰ ꓠꓬꓲꓸ ꓠꓬꓲ ꓟ ꓢꓲ ꓫꓬ ꓓꓳ ꓝꓲ ꓗꓪ ꓐꓰ ꓢꓰꓼ ꓖꓶ ꓩꓴ ꓡ ꓥꓳ꓿